ꓟꓲ ꓟꓲ ꓠꓽ ꓮꓴ-ꓢꓴ-ꓔꓷ-ꓡꓲ-ꓬ ꓗꓪ ꓧꓪ ꓜꓴ ꓛꓳꓽ ꓬꓲ ꓓꓴ ꓐꓱ ꓕꓲ ꓡꓰ ꓖꓲ ꓬꓰ ꓥꓳ ꓡꓲ ꓘꓴ ꓜꓲ ꓡꓲ ꓘꓴ ꓗꓷ ꓢꓲ ꓔꓯ ꓠꓹ ꓛꓬ ꓟ ꓐ ꓑ ꓥ ꓜꓲ ꓠꓲ ꓗꓴꓷ ꓐ ꓜꓲ ꓗ ꓓꓴ ꓬꓰ ꓕꓲ ꓑ ꓜꓲ ꓓꓴ ꓟ ꓗꓪ ꓳ-ꓑ-ꓣ ꓦ ꓢꓲ ꓟꓯꓼ ꓗꓴ ꓗꓪ ꓙꓳ ꓬꓰ ꓗꓷ ꓢ ꓡꓲ ꓘꓳ ꓢꓲ ꓕꓲ ꓟ ꓦ ꓡꓲ ꓒ ꓟ ꓔꓯ ꓕꓯ-ꓕ-ꓠꓲ ꓟ ꓞꓳ ꓪꓴꓽ ꓬꓰ ꓟ ꓔꓯ ꓔꓯ ꓑ ꓠꓽ ꓡꓲ ꓘꓪ ꓚꓳ ꓓꓳ ꓟ ꓐꓶ ꓡꓶ ꓚꓳ ꓡꓳ ꓬꓰ ꓟ ꓚꓳ ꓟ ꓟꓶ ꓟꓶ ꓐꓲ ꓢ ꓟ ꓓꓵꓽ ꓛꓲ ꓟ ꓥ ꓠꓴ ꓐꓰ ꓕꓲ ꓗꓪ ꓔꓲ ꓗꓷ ꓟ ꓖꓶ ꓓꓴ ꓓꓴ ꓪ ꓐꓰ ꓠꓴ ꓙꓳ ꓮ ꓪꓴꓽ ꓕꓲ ꓟ ꓔ ꓠꓬ ꓟ ꓢꓯꓸ ꓓꓳ ꓙ ꓠꓬꓲ ꓠꓹ ꓠꓴ ꓠꓹ ꓔ ꓗꓹ ꓠꓬ ꓔꓯ ꓙꓳ ꓗꓪ ꓡ ꓟ ꓫꓸ ꓪ ꓕꓲ ꓟꓳꓸ ꓡꓳ ꓫꓵ ꓙꓳ ꓙꓳ ꓕꓲ ꓑ ꓕꓲ ꓫꓵ ꓕꓲ ꓫꓵ ꓬꓲ ꓟꓳꓸ ꓡꓳ ꓫꓵ ꓟꓸ ꓫꓳ ꓬꓰ ꓢ ꓮ ꓠꓬꓲ ꓐꓬ ꓚꓱꓹ ꓙꓰ ꓣꓳ ꓠꓽ ꓠꓬꓲ ꓠꓬ ꓮ ꓪꓴꓽ ꓗꓳ ꓚꓰ ꓟꓲ ꓠꓯ ꓠꓯ ꓠꓽ ꓠꓬꓲ ꓠꓬꓲ ꓗ ꓓ ꓔꓲ ꓫꓵ ꓠꓬ ꓙꓰ ꓡꓰ ꓘꓰꓽ ꓗꓳ ꓓ ꓓꓴ ꓠꓲ ꓕꓲ ꓗꓳ ꓠꓽ ꓮ ꓙꓰ ꓗꓪ ꓟ ꓡ ꓗꓳ ꓓ ꓓꓴ ꓠꓲ ꓖꓶ ꓫꓵ ꓬꓲ ꓦ ꓐ ꓮ ꓙꓰ ꓝꓲ ꓦ ꓐ ꓡ ꓠꓽ ꓠꓽ ꓟ ꓥ ꓔꓲ ꓛꓬ ꓡ ꓟ ꓝꓲ ꓕꓲ ꓞꓳ ꓤ ꓕꓲ ꓦꓲ ꓠ ꓗꓹ ꓗꓹ ꓓꓳ ꓠꓲ ꓗꓳ ꓢꓲ ꓞꓲ ꓟ ꓗꓪ ꓠꓬ ꓢꓲ ꓞꓲ ꓟ ꓮ ꓠꓬꓲ ꓪ ꓢꓲ ꓞꓲ ꓟ ꓮ ꓠꓬꓲ ꓓꓵꓽ ꓙ ꓟꓶ ꓠ ꓢꓲ ꓜꓲ ꓘꓳ ꓦꓴ ꓛꓲ ꓛꓲ ꓔ ꓟ ꓡꓰ ꓟ ꓔ ꓫꓵ ꓘꓳ ꓣꓴ ꓟꓳ ꓦ ꓪ ꓓꓵ ꓚ ꓮ ꓫꓵ ꓮ ꓘꓳ ꓑ ꓮ ꓠꓬꓲ ꓐꓲ ꓠꓹ ꓟ ꓠꓬ ꓔꓯ ꓠꓬꓲ ꓗꓪ ꓚ ꓫꓵ ꓠꓬꓲ ꓫꓴ ꓠꓬꓲ ꓐꓲ ꓟ ꓗꓪ ꓠꓯ ꓗꓪ ꓙꓰ ꓕꓲ ꓗꓪ ꓣꓳ ꓖꓶ ꓓꓴ ꓗꓪ ꓕ ꓓꓽ ꓙ ꓟ ꓕꓲ ꓛꓱ ꓕꓱ ꓬꓲ ꓡ ꓠꓹ ꓬꓲ ꓦꓴ ꓮ ꓠꓬꓲ ꓢ ꓡ They are very similar to humans. It's better with a fork, I think. ꓟꓸ ꓛꓲ ꓙꓰ ꓗꓷ ꓥꓪ ꓛꓬ ꓐꓯ ꓠꓬ ꓣꓳ ꓢꓲ ꓠꓲ ꓙꓲ ꓒꓲ ꓬꓰ ꓗꓴ ꓤ ꓪꓴꓽ ꓓꓰ ꓞꓳ ꓤ ꓡꓰ ꓮ ꓟꓯꓹ ꓮ ꓙꓲ ꓙꓽ ꓙꓲ ꓠꓹ ꓔꓲ ꓒꓲ ꓬꓰ ꓢꓲ ꓠꓲ ꓙꓽ ꓙꓲ ꓠꓹ ꓪꓴꓽ ꓡꓰ ꓬꓲ ꓪꓽ ꓙꓽ꓿ ꓪꓽ ꓫꓵ ꓕꓲ ꓟ ꓠꓬꓲ ꓢ ꓪ ꓮ ꓘꓶ ꓗꓪ ꓔꓶ ꓠꓽ ꓓꓳ ꓮ ꓠꓹ ꓗꓪ ꓦꓲ ꓟꓳꓸ ꓡ ꓠꓹ ꓟ ꓟ ꓮ ꓠꓹ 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 ꓟ ꓬꓲ ꓪꓽ ꓔꓲ ꓟ ꓟ꓿ ꓮ ꓬꓲ ꓟ ꓦꓲ ꓟꓳꓸ ꓡ ꓮ ꓬꓲ ꓙ ꓬꓰ ꓖꓬ ꓪ ꓙ ꓮ ꓠꓹ ꓪꓴꓽ ꓗꓹ ꓟ ꓔꓲ ꓙ ꓢꓲ ꓓꓳ ꓫꓵ ꓗꓷ-ꓖꓳ-ꓣꓴ ꓔꓲ ꓫꓵ ꓛꓳ ꓬꓰ ꓢ ꓣꓷ ꓗꓷ-ꓖꓳ-ꓣꓴ ꓐꓯ ꓪ ꓠꓬ ꓪ ꓟ ꓛꓳ ꓢꓯ ꓔ ꓠꓬꓲ ꓪ ꓖꓳ ꓟ ꓠꓬ ꓘꓶ ꓢꓲ ꓫꓵ ꓓꓰ ꓫꓵ ꓐꓯ ꓗꓷ-ꓖꓳ-ꓣꓴ ꓟ ꓬꓲ ꓪ ꓠꓬ ꓓꓳ ꓗꓪ ꓠꓽ ꓢ ꓢ ꓟ ꓢꓲ ꓛꓲ ꓒꓶ ꓟ ꓞꓲ ꓖꓪ ꓠꓬꓲ ꓔ ꓗꓹ ꓠꓬ ꓗꓷ-ꓖꓳ-ꓣꓴ ꓟ ꓬꓲ ꓪ ꓖꓳ ꓟ ꓠꓬ ꓘꓳ ꓟ ꓗꓪ ꓠ ꓗꓹ ꓢꓲ ꓛꓲ ꓮ ꓠꓬꓲ ꓮ ꓓ ꓡꓰ ꓔꓲ ꓫꓬ ꓫꓴ ꓦ ꓐ ꓠꓬꓲ ꓘꓶ ꓫꓬ ꓙ ꓐ ꓮ ꓪ ꓒꓴ ꓡ ꓓꓰ ꓥ ꓮ ꓔꓳ ꓓꓰ ꓫꓵ ꓮ ꓔꓳ ꓓꓰ ꓫꓵ ꓠꓬꓹ ꓓꓰ ꓠꓬꓲ ꓗꓷ ꓟ ꓟꓴ ꓠꓬꓹ ꓓꓰ ꓗꓪ ꓠꓬꓲ ꓘꓪ ꓔꓲ ꓔꓳ ꓖꓶ ꓫꓵ ꓠꓬꓲ ꓫꓵ ꓬꓰ ꓐꓯ ꓛꓬ ꓠꓹ ꓠꓬꓲ ꓤ ꓪꓰ ꓕꓲ ꓟ ꓣꓯꓼ ꓗꓷ-ꓖꓳ-ꓣꓴ ꓟ ꓟ ꓥ ꓗꓷ-ꓖꓳ-ꓣꓴ ꓔꓲ ꓔꓳ ꓡꓰ ꓙꓽ ꓠꓬꓲ ꓮ ꓔꓳ ꓓꓰ ꓫꓵ ꓮ ꓫꓬ ꓙꓽ ꓠꓬꓲ ꓕꓲ ꓟ ꓤ ꓟ ꓟ ꓠꓬ ꓠꓬꓲ ꓛꓲ ꓡꓯꓼ ꓡꓰ ꓔꓳ ꓫꓵ ꓠꓬꓹ ꓐꓳ ꓮ ꓠꓬꓲ ꓥ ꓡ ꓡꓰ ꓟ ꓡꓰ ꓠꓬꓲ ꓥ ꓡꓳ ꓬꓰ ꓟ ꓡꓰ ꓠꓬꓲ ꓥ ꓠꓬꓲ ꓜꓲ ꓡꓲ ꓐꓯ ꓗꓪ ꓛꓬ ꓠꓬꓲ ꓜꓲ ꓡꓲ ꓜꓽ ꓜꓽ ꓒ ꓪ ꓡꓰ ꓔꓲ ꓠꓽ ꓟꓲ ꓓꓳ ꓑꓶ ꓟ ꓥꓪ ꓟꓲ ꓓꓳ ꓑꓶ ꓟ ꓮ ꓪꓴꓽ ꓔ ꓕꓲ ꓒ ꓡꓲ ꓢ ꓙ ꓠꓬꓲ ꓓꓳ ꓫꓵ ꓮ ꓠꓬꓲ ꓫꓵ ꓢꓲ ꓬꓰ ꓪ ꓫꓬ ꓢꓲ ꓚꓬꓴ ꓕꓲ ꓟ ꓒꓵꓽ ꓢꓲ ꓒꓵꓽ ꓤ ꓕꓲ ꓖꓶ ꓟ ꓒꓵꓽ ꓟ ꓓꓰ ꓪ ꓦ ꓠꓬꓲ ꓐꓲ ꓬꓰ ꓡꓰ ꓧꓳ ꓫꓵ ꓬꓰ ꓟ ꓢꓲ ꓬꓰ ꓟ ꓪꓴꓽ ꓓꓰ ꓪꓴꓽ ꓓꓰ ꓫꓵ ꓔ ꓠꓬꓲ ꓪ ꓓꓰ ꓓꓰ ꓬꓰ ꓡꓰ ꓪ ꓠꓬꓲ ꓬꓲ ꓛꓬ ꓟꓳ ꓬꓲ ꓓꓰ ꓟ ꓗꓹ ꓙ ꓬꓲ 礼服，是礼服，是礼服对。对对对，是功能。好，来头。ཚོ་རྫོང་ལི་གོས་ཡ་དོ་དེ་ཤོང་མ་དེ་མ། ཨིན་དེ་ཡ་དེ། དེ་མ་ནས་གོས་ཡོད་ཡོད་ཨ་ནི་ཨ་དེ་ཨོ་ཤུ་རི་ངོ་ན། ངོ་བ་ཉེ་ཁེ་ནི་ཉེ་ཤུ། དེ་སྟོན་གི་མ་ཛ་ཡ་ཆའོ། དེ་ཏོ་ནི་མི་མོ་ཉའོ། ས་ན་དེ་ཤུ་རི་གི་ཤུ་ན། ན་དེ་རི་བོ་ན། རི་བོ་རི་ཡང་ཤུ་ན་མ། དེ་ངོ་ཤུ་ཤུ། ཁོ་ལ་ཀོ། ཨ་ཟུ་མ་ལ། ཨི་ས་ངོ་ན་ཨ་ཟུ་ད་ཡི་དེ་ཧོ་ཧོ་ཡ། ཁོ་མ་མ་བུ་ཚོ་དེ་ཤུ་ནེ། མ་ལི་ཏི་ལི་ཤི་མ་ཏི་ལི་ཤི་རི་གོ། ཨ་མ། ཏི་ཀོ་དེ་ཕེ་ཤིན་ཁེ་ཏི་མ་ཏི་ཀོ་ཏི་ཀོ་ཉ་ཨ་ཉ་བ་ནེ། ཏེ་མི་ཤི་ཤི། ཨ་ང་ལུ་ཟ་དེ་མ་ང་ལི་ཕི་ནུ་བ། ལི་ཕི་ནུ་བ། ཧ། ཏེ་མི་ང་ལུ་དེ་ཤི། ཏུ་ཝ་ཉ་ལ་མ་ཝ། ལ་མ་ནེ་ནེ་ཡ། ཨ་ཛ་ཅག་གོ་ལེ་ལོ། ཨོ་དེ་མ་གི་པ་ཞི་བ་ནེ། པ་ཞི་བ་པ་ཞི། དེ་ཤ་གི་དེ་ཐ་གི་ཚ་དེ་ཚ་ནེ་པ་ཞི། པ་ཞི་ནི་མ་པ་ཞི། ན་ཡ་ཤོ་ཧོ་བ་དེ། ན་ཡ། མ་པ་ཡི་རེ་པ་ཡི། ཡོ་གོ་ཅི་ལི་ཅི་ལི་མ་ཏ་ཉ་ཅེ་ཡོ། ཨུང་མ་ན་ཡ་མ་ཧི་མ། ནི་ཀ་ལ་མ་དེ་ཤེ་དུ་ཉ་བ། ཀོ་ཏི་མ་ཀོ་ལ་དེ། ཀོ་ཏི་མ་ཉ་ཡོ་ཏི་མ། ꓕꓲ ꓪꓴꓽ ꓫꓵꓽ ꓠꓬꓹ ꓣꓱꓽ ꓗꓪ ꓠꓯꓹ ꓢꓲ ꓡꓰ ꓕꓲ ꓟ ꓐꓴ ꓮ ꓢꓲ ꓟ ꓐꓯ ꓐꓰ ꓙꓳ ꓠꓬꓹ ꓙꓰ ꓮ ꓑ ꓔ ꓓꓴ ꓠꓹ ꓙ ꓠꓱ ꓠꓬꓹ ꓬꓲ ꓓꓴ ꓠꓹ ꓮ ꓛꓲ ꓙꓳ ꓠꓬꓹ ꓬꓲ 술이 아닌데. 콘도라는. ꓕꓲ ꓑ ꓠꓲ ꓗꓴ ꓗꓪ ꓠꓬꓲ ꓫꓳ ꓬꓲ ꓫꓵ ꓠꓽ ꓬꓰ ꓢ ꓠꓬꓲ ꓙꓱ ꓟꓳ ꓡꓳ ꓛꓳ ꓢꓲ ꓡꓯ ꓐꓯ ꓓꓳ ꓥ꓿ ꓕꓲ ꓦ ꓥꓪ ꓞꓲ ꓘꓳ ꓪ ꓐꓯ ꓓꓳ ꓠꓬꓲ ꓦ ꓘꓳ ꓪ ꓐꓯ ꓓꓳ ꓗꓳ ꓟ ꓠꓬ ꓟ ꓗꓳ ꓗꓪ ꓮ ꓠꓹ ꓢꓲ ꓡꓯ ꓗꓪ ꓠꓬꓲ ꓥꓪ ꓓꓳ ꓬꓰ ꓟ ꓠꓬꓲ ꓦ ꓘꓳ ꓪ ꓡꓰ ꓢꓲ ꓟ ꓬꓰ ꓠꓬꓲ ꓞꓲ ꓘꓳ ꓛꓲ ꓓꓳ ꓡꓳ꓿ ꓠꓽ ꓢ ꓣꓳ ꓛꓲ ꓡꓰ ꓜꓲ ꓢꓲ ꓠꓲ ꓬꓲ ꓡ ꓠꓹ ꓔ ꓟ ꓥꓪ ꓪꓴꓽ ꓜꓲ ꓑ ꓡ ꓗꓪ ꓟ ꓠꓬꓲ ꓪꓴꓽ ꓒ ꓪꓴꓽ ꓒ ꓪꓴꓽ ꓐꓲ ꓡꓳ ꓟ ꓠꓯ ꓠꓯ ꓟ ꓞꓳ ꓓꓽ ꓔꓯ ꓚꓬ ꓘꓳ ꓠꓴ ꓟ ꓟ ꓠꓽ ꓘꓳ ꓢꓲ ꓡ ꓠꓴ ꓟ ꓞꓳ ꓓꓽ ꓔꓯ ꓔꓯ ꓖꓶ ꓟ ꓗꓪ ꓠꓬ ꓔꓯ ꓖꓶ ꓟ ꓡ ꓟ ꓡ ꓟ ꓡ ꓟ ꓖꓲ ꓡꓰ ꓟ ꓓ ꓒꓵꓽ ꓠꓴ ꓟ ꓛꓬ ꓟ ꓟ ꓔ ꓗ ꓠꓬꓲ ꓪꓽ ꓖꓶ ꓞꓹ ꓠꓴ ꓟ ꓟ ꓔ ꓗ ꓠꓬ I thought that wine was a giant snack. ꓟ ꓪꓴ My gosh, that's good.